ꓠꓬꓲ ꓟꓲ ꓪꓴ-ꓢ ꓬꓲ ꓐꓯ ꓘꓶꓽ ꓗꓪ ꓐꓰ ꓕꓲ ꓘꓶꓽ ꓤ ꓢꓯꓼ ꓖꓶ ꓠꓹ ꓟ ꓬꓲ ꓙꓵꓹ ꓕꓱ ꓡꓱ ꓘꓳ ꓣꓴ ꓟꓶ ꓡꓰ ꓠꓬꓲ ꓠꓬꓲꓸ ꓠꓬꓲꓸ ꓤ ꓗꓪ ꓐꓰ ꓕꓱ ꓡꓱ ꓢꓯꓼ ꓖꓶ ꓩꓴ ꓡ ꓓꓴ ꓥ ꓪ꓿ ꓟꓲ ꓠꓯ ꓞꓳ ꓤ ꓪꓽ ꓤ ꓬꓰ-ꓢꓴ ꓙꓲ-ꓢꓴ ꓠꓲꓹ ꓠꓵˍ ꓟ ꓠꓲꓹ ꓟ ꓑꓶꓸ ꓓꓴ ꓟꓲ ꓠꓯ ꓞꓳ ꓤ ꓐꓱ ꓶ ꓡꓯꓼ ꓐꓳ ꓔꓶꓸ ꓓꓴ ꓗꓪ ꓫꓵꓻ ꓙ ꓢꓲ ꓠꓬꓲ ꓣꓳ ꓮꓽ ꓙꓵ ꓢꓴ ꓥ ꓟꓲ ꓘꓴ ꓜꓲ ꓞꓳ ꓒꓬꓱꓼ ꓡ꓾ ꓪꓴ-ꓢ ꓤ ꓠꓱ ꓒꓬꓱꓼ ꓡ꓾ ꓪꓴ-ꓢ ꓔꓯ ꓙꓳ ꓒꓵꓽ ꓗꓪ ꓟ ꓡ ꓞꓳ ꓐꓴ ꓒꓬꓱꓼ ꓡ ꓟ ꓑꓶꓸ ꓓꓴ ꓮꓽ ꓘꓶꓸ ꓠꓲꓹ ꓗꓪ ꓫꓵ ꓥ꓿ ꓢꓯꓼ ꓟꓬ ꓝꓸ ꓟꓶˍ ꓟ ꓠꓬ ꓬꓰ-ꓢꓴ ꓙꓲ-ꓢꓴ ꓡꓰ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓣꓳ ꓛꓬꓻ ꓒꓵꓽ ꓬꓲ ꓟꓯꓼ ꓙ ꓗꓷ ꓟ ꓑꓶꓸ ꓓꓴ ꓣꓳ ꓠꓽ ꓪꓴ-ꓢ ꓤ ꓠꓱ ꓒꓬꓱꓼ ꓡ ꓟ ꓟꓲ ꓕꓱ ꓟ ꓑꓶꓸ ꓓꓴ ꓥ ꓪ꓿ ꓖꓳ ꓡꓱ ꓠꓬꓲ ꓠꓬꓲꓸ ꓟꓲ ꓕꓱ ꓕꓲ ꓑꓹ ꓗꓪ ꓢꓯꓼ ꓖꓶ ꓙ ꓡꓯꓽ ꓘꓳ ꓠꓲꓹ ꓫꓵˍ ꓟ ꓠꓬ ꓣꓳ ꓘꓴ ꓜꓲ ꓞꓳ ꓐꓴ ꓠꓬ ꓬꓰ-ꓢꓴ ꓬꓲ ꓒꓬꓱꓽ ꓶꓻ ꓡꓰ ꓠ ꓗꓹ ꓥ ꓐꓰ ꓕꓲ ꓘꓳ ꓡꓱ ꓕꓳ ꓕꓳ ꓶ 13 ꓕꓱ 12 ꓝꓲꓸ ꓗꓪ ꓐꓳ ꓔ ꓡꓳ꓿ ꓖꓳ ꓡꓱ ꓠꓬꓲ ꓬꓰ-ꓢꓴ ꓒꓬꓱꓽ ꓶꓻ ꓡꓰˍ ꓟ ꓠꓬ ꓠꓬꓲꓽ ꓧꓪꓹ ꓶꓻ ꓡꓰ ꓠ ꓗꓹ ꓟ ꓔꓯ ꓟꓳꓸ ꓢꓲꓽ ꓫꓬ ꓕꓳ ꓶ ꓗꓪ ꓐꓰ ꓡꓳꓹ ꓢꓷꓸ ꓡꓰ ꓓꓻ ꓥ ꓐꓰ ꓕꓱ ꓡꓱ ꓢꓯꓼ ꓖꓶ ꓙ ꓡꓯꓽ ꓘꓳˍ ꓥ꓿ ꓬꓲ ꓪꓴꓸ ꓕꓲ ꓧꓪꓹ ꓶꓻ ꓡꓰˍ ꓟ ꓠꓬ ꓟꓲ ꓠꓯ ꓕꓱ ꓟ ꓗꓪ ꓘꓴ ꓜꓲ ꓞꓳ ꓬꓰ ꓔꓬ ꓕꓯ ꓬꓰ-ꓢꓴ ꓒꓬꓱꓽ ꓶꓻ ꓡꓰ ꓠ ꓗꓹ ꓥ ꓐꓰ ꓕꓲ ꓘꓳ ꓡꓱ ꓕꓳ ꓕꓳ ꓶ 13 ꓕꓱ 12 ꓝꓲꓸ ꓗꓪ ꓮ ꓟꓶ ꓠꓽ ꓒꓬꓱꓽ ꓠꓬꓲ ꓓꓴ ꓗꓪ ꓠꓬꓲ ꓔꓬ ꓟ ꓡꓰ ꓐꓰ ꓶꓻ ꓶꓻ ꓤ ꓡꓰ ꓟꓳˍ ꓡꓳ꓿ ꓢ ꓖꓪ ꓠꓽ ꓢꓲ ꓒꓽ ꓥꓪ ꓔꓯ ꓢꓷꓸ ꓖꓴ ꓡꓰˍ ꓟ ꓡꓰ ꓐꓰ ꓥꓪˍ ꓟꓲ ꓫꓬꓹ ꓫꓬꓹ ꓡꓰ ꓢꓷꓸ ꓖꓴ ꓡꓰˍ ꓥꓳ ꓐꓰ ꓐꓳ ꓔ ꓡꓳ꓿ ꓶꓻ ꓶꓻ ꓡꓰ ꓟꓳˍ ꓟ ꓠꓬꓲꓸ ꓟꓲ ꓟꓲ ꓠꓯ ꓕꓱ ꓟ ꓗꓪ ꓘꓴ ꓜꓲ ꓞꓳ ꓬꓰ ꓔꓬ ꓟ ꓪꓴ-ꓢ ꓤ ꓠꓱ ꓬꓰ ꓔꓬ ꓟ ꓗꓪ ꓠꓬ ꓬꓰ-ꓢꓴ ꓬꓲ ꓶꓻ ꓒꓬꓱꓽ ꓶꓻ ꓡꓰ ꓝꓲ ꓠ ꓗꓹ ꓥ꓿ ꓕꓲ ꓧꓪꓹ ꓕꓲ ꓧꓪꓹ ꓓꓵꓽ ꓙꓽ ꓕꓯ ꓦ ꓐ ꓛꓲ ꓡꓯꓹ ꓔ ꓟ ꓦꓬꓼ ꓠꓬꓲ ꓠꓯꓸꓼ ꓗꓪ ꓡ ꓞꓳ ꓕꓲ ꓣꓳ ꓡ ꓕꓯ ꓠꓬ ꓬꓲ ꓖꓳ ꓗꓪ ꓠꓬ ꓡ ꓞꓳ ꓕꓲ ꓣꓳ ꓔ ꓙꓽ ꓔ ꓡ ꓔꓬ ꓥ ꓐꓯ ꓓꓴ ꓟ ꓣꓳ ꓢꓲ ꓥ꓿ ꓖꓳ ꓡꓱ ꓖꓶ ꓠꓲꓹ ꓒꓬꓱꓽ ꓟ ꓙꓲ ꓙꓲ ꓟꓳˍ ꓡ ꓐꓯ ꓠꓬ ꓟꓽ ꓟꓳꓻ ꓦꓲ꓿ ꓖꓳ ꓡꓱ ꓥ ꓟꓲ ꓟꓳꓼ ꓡꓳ ꓟꓳꓼ ꓡꓳ ꓔꓱꓹ ꓫꓵ ꓗꓪ ꓡ ꓞꓳ ꓡ ꓕꓯ ꓠꓬ ꓮ ꓡꓲ ꓕꓲ ꓣꓳ ꓥ ꓟ ꓮ ꓡꓲ ꓕꓲ ꓒꓬꓱꓽ ꓙꓳˍ ꓢꓴ ꓟ ꓮꓽ ꓙꓵ ꓥ ꓟꓲ ꓔꓲ ꓢꓲꓽ ꓢꓲˍ ꓡꓰ ꓟꓳꓻ ꓫꓬꓼ ꓡꓰˍ ꓟ ꓡꓰ ꓐꓰ ꓠꓬꓲꓸ ꓟꓲ ꓬꓰ-ꓢꓴ ꓒꓬꓱꓽ ꓶꓻ ꓡꓰˍ ꓟ ꓬꓲ ꓪꓴꓸ ꓕꓲ ꓧꓪꓹ ꓑꓶꓸ ꓡꓰˍ ꓟ ꓬꓰ-ꓢꓴ ꓒꓬꓱꓽ ꓶꓻ ꓡꓰˍ ꓟ ꓠꓬ ꓣꓳ ꓘꓴ ꓜꓲ ꓞꓳ ꓬꓰ ꓡ ꓗꓸ ꓠꓯꓸ ꓡ ꓞꓳ ꓫꓵꓼ ꓙ ꓖꓴ ꓗꓪ ꓛꓳ ꓫꓱꓽ ꓙꓰˍ ꓟ ꓬꓰ-ꓢꓴ ꓬꓲ ꓶꓻ ꓒꓬꓱꓽ ꓑꓶꓸ ꓡꓰ ꓠ ꓔ ꓐꓷ ꓐꓰ ꓢꓯꓼ ꓖꓶ ꓙ ꓡꓯꓽ ꓘꓳˍ ꓥ꓿ ꓮꓽ ꓫꓵ ꓪꓴꓸ ꓠꓬꓲ ꓟ-ꓕꓲ ꓕꓳ ꓶ 5 ꓕꓱ 13 ꓝꓲꓸ 14 ꓝꓲꓸ ꓗꓪ ꓐꓯˍ ꓕꓯ ꓠꓬ ꓕꓱ ꓡꓱ ꓐꓳ ꓔ ꓡꓳ꓿ ꓠꓴ ꓪꓽ ꓠꓬ ꓟꓲ ꓠꓯ ꓡ ꓞꓳ ꓐꓱ ꓶ ꓞꓼ ꓐꓳˍ ꓡꓰ ꓐꓰ ꓥ ꓪ꓿ ꓟꓲ ꓠꓯ ꓡ ꓞꓳ ꓐꓱ ꓶ ꓠꓬꓲ ꓟꓳꓻ ꓓꓴˍ ꓡꓰ ꓐꓰ ꓥ ꓪ ꓐꓰ ꓐꓳ ꓔ ꓡꓳ꓿ ꓖꓳ ꓕꓯ ꓕꓱ ꓟ ꓐꓯ ꓠꓲꓹ ꓫꓵˍ ꓟ ꓠꓬ ꓞꓼ ꓐꓳ ꓠꓬ ꓡ ꓛꓲ ꓗꓪ ꓡꓶꓼ ꓠꓬꓲ ꓕꓽ ꓛꓲ ꓛꓵˍ ꓡ ꓟꓽ ꓛꓵˍ ꓡ ꓟꓽ ꓡꓳꓻˍ ꓡ ꓡꓳꓻˍ ꓡ ꓐꓯˍ ꓟ ꓡ ꓛꓲ ꓗꓪ ꓡꓶꓽ ꓠꓬꓲ ꓕꓽ ꓞꓼ ꓐꓳ ꓢꓯꓼ ꓔꓯ ꓢꓷꓸ ꓪ ꓓꓻ ꓥ꓿ ꓖꓳ ꓟ ꓠꓬ ꓞꓼ ꓐꓳˍ ꓡꓰ ꓐꓰ ꓬꓰ ꓐꓯˍ ꓟ ꓠꓬ ꓟꓲ ꓠꓯ ꓡ ꓞꓳ ꓟꓲꓹ ꓙꓬ ꓗꓪ ꓫꓸ ꓕꓱˍ ꓟ ꓮꓽ ꓙꓵ ꓡꓱꓸꓼ ꓗꓪ ꓧꓪꓸ ꓛꓲꓽ ꓠ ꓕꓱ ꓟ ꓠꓽ ꓪꓴ-ꓢ ꓤ ꓠꓱ ꓕꓱ ꓚꓱꓹˍ ꓡꓰ ꓐꓰ ꓕꓱˍ ꓥ꓿ ꓬꓲ ꓕꓱˍ ꓟ ꓠꓬ ꓮꓽ ꓘꓶꓸ ꓜꓳꓽ ꓥ ꓐꓯˍ ꓟ ꓔꓯ ꓟꓳꓸ ꓙꓲˍ ꓟ ꓔꓯ ꓟꓳꓸ ꓕꓱ ꓟꓸ ꓖꓶ ꓠꓹ ꓟ ꓖꓳꓼ ꓖꓳꓼ ꓧꓶꓸ ꓧꓶꓸ ꓟꓽ ꓥ꓿ ꓮꓸ ꓫꓵ ꓗꓪ ꓥ ꓟꓲ ꓔꓱꓹ ꓔꓱꓹꓼ ꓡꓰ ꓕꓱ ꓠꓹ ꓟ ꓪꓴ-ꓢ ꓬꓲ ꓠꓲꓹ ꓡꓶꓽ ꓥ ꓡꓳ꓿ ꓖꓳ ꓟ ꓠꓬ ꓠꓴ ꓪꓽ ꓠꓬ ꓞꓼ ꓐꓳˍ ꓡꓰ ꓐꓰ ꓬꓰ ꓐꓯˍ ꓟ ꓠꓬ ꓣꓳ ꓫꓸ ꓕꓱ ꓘꓶꓽ ꓠꓬ ꓘꓶꓽ ꓖꓳꓽ ꓕꓽ ꓗꓷ ꓡꓰ ꓝꓲ ꓗꓶꓸ ꓥꓳꓽ ꓕꓽ ꓕꓱ ꓮ ꓡꓲ ꓥ ꓟꓲ ꓔꓱꓹ ꓔꓱꓹꓼ ꓡꓰ ꓕꓱ ꓢꓲ ꓠꓲ ꓮꓸ ꓫꓵ ꓗꓪ ꓥ ꓟꓲ ꓢꓲꓽ ꓢꓲꓽ ꓫꓬ ꓫꓬ ꓪꓴ-ꓢ ꓟꓲꓽ ꓙꓬ ꓞꓳ ꓤ ꓟꓲꓽ ꓙꓬ ꓗꓪ ꓥ ꓟꓲ ꓗꓹ ꓛꓲˍ ꓟ ꓠꓯꓸꓼ ꓗꓪ ꓞꓳ ꓤ ꓪꓴꓽ ꓡ ꓟꓴ ꓡ ꓓꓴ ꓠꓲꓹ ꓟ ꓢ ꓡ ꓚꓱꓹ ꓮꓽ ꓙꓵ ꓢꓴ ꓙꓲ ꓖꓴ ꓙꓳˍ ꓟ ꓥꓳ꓿ ꓫꓸ ꓕꓱ ꓠ ꓔ ꓐꓷ ꓐꓰ ꓞꓼ ꓐꓳˍ ꓡꓰ ꓐꓰ ꓬꓰ ꓐꓯˍ ꓟ ꓠꓬ ꓕꓱ ꓡꓱ ꓔꓯ ꓫꓵꓽ ꓐꓯˍ ꓐꓷ꓿ ꓖꓳ ꓟ ꓡꓰ ꓟꓽ ꓞꓲ ꓠꓬꓲꓸ ꓟꓳꓻ ꓓꓴˍ ꓡꓰ ꓐꓰ ꓬꓰ ꓐꓯˍ꓿ ꓠꓬꓲꓸ ꓟꓳꓻ ꓓꓴ ꓠꓬ ꓔꓱꓹ ꓠꓬꓲ ꓕꓯ ꓠꓬ ꓠꓬꓲꓸ ꓟꓳꓻ ꓓꓴ ꓡꓯꓸ ꓡ ꓕꓯ ꓠꓬ ꓮꓸ ꓫꓵ ꓗꓪ ꓟꓲꓽ ꓫꓬ ꓫꓬ ꓡꓰ ꓟꓳˍ ꓟ ꓡꓰ ꓐꓰ ꓣꓳ ꓦ ꓡꓱ ꓢꓴ ꓐꓴ ꓪꓴ-ꓢ ꓤ ꓠꓱ ꓐꓴ ꓞꓳ ꓙꓳˍ ꓟ ꓮꓽ ꓙꓵ ꓗꓪ ꓥ ꓟꓲ ꓠꓬꓲꓸ ꓟꓳꓻ ꓓꓴ ꓢꓳ ꓐꓱ ꓶ ꓔꓯ ꓢꓳ ꓓꓴ ꓣꓳ ꓠꓲꓹ ꓬꓰ ꓓꓳ ꓡ ꓟ ꓣꓳ ꓠꓲꓹ ꓛꓳ ꓓꓳ ꓡ ꓟ ꓮꓽ ꓙꓵ ꓗꓪ ꓔꓯ ꓥꓳꓽ ꓕꓲ ꓟ ꓐꓯ ꓥꓳ ꓐꓯ ꓠꓬ ꓡꓴꓽ ꓘꓹ ꓕꓳ ꓶ 19 ꓕꓱ ꓠꓯꓸꓼ ꓗꓪ ꓢ-ꓘꓰ-ꓬꓴ ꓟꓸ ꓟꓲ ꓙꓳˍ ꓕꓯ ꓠꓬ ꓢ-ꓘꓰ-ꓬꓴ ꓠꓬ ꓮ ꓡꓲ ꓥ ꓪ꓿ ꓬꓲ ꓪꓴꓸ ꓟꓽ ꓦ ꓡꓱˍ ꓕꓯ ꓠꓬ ꓢꓳ ꓔꓯ ꓘꓳꓹ ꓜꓽ ꓢꓴ ꓮꓸ ꓫꓵ ꓪꓴꓸ ꓠꓬꓲ ꓘꓳꓹ ꓜꓽ ꓟ ꓢꓷꓸ ꓟꓶ ꓓ ꓡ꓿ ꓢꓲ ꓒꓽ ꓥꓪ ꓟ ꓔꓯ ꓘꓳꓹ ꓜꓽ ꓗꓷ ꓠꓬ ꓕꓲ ꓒꓯꓼ ꓘꓳꓹ ꓜꓽ ꓗꓷ ꓠꓬ ꓡꓲ ꓒꓯꓼ ꓡꓲ ꓖꓶˍ ꓥ ꓐꓯˍ ꓟ ꓑꓶꓸ ꓓꓴ ꓬꓲ ꓘꓳꓹ ꓜꓽ ꓔꓬ ꓥ ꓐꓯˍ ꓟ ꓢꓷꓸ ꓪ ꓓ ꓥ꓿ ꓞꓳ ꓫꓸ ꓔꓯ ꓥꓪ ꓖꓴꓽ ꓙꓴ ꓕꓲ ꓐꓶꓽ ꓘꓶꓽ ꓢꓲ ꓠꓲ ꓖꓶ ꓗꓷ ꓥꓳ ꓐꓰ ꓐꓳ ꓔ ꓡꓳ꓿ ꓞꓳ ꓫꓸ ꓔꓯ ꓟꓽ ꓫꓱꓸ ꓜꓽ ꓟ ꓠꓲꓹ ꓟ ꓙꓳˍ ꓥ꓿ ꓖꓳ ꓕꓲ ꓦꓬꓼ ꓠꓬꓲ ꓗꓪ ꓖꓳ ꓡꓱ ꓥ ꓟꓲ ꓬꓰ-ꓢꓴ ꓔꓯ ꓘꓳ ꓣꓴ ꓗꓷ ꓢꓲ ꓪꓴ-ꓢ ꓤ ꓠꓱ ꓒꓬꓱꓼ ꓡ ꓬꓰ-ꓢꓴ ꓬꓲ ꓠꓯꓸꓼ ꓗꓪ ꓙꓳ ꓡ ꓕꓯ ꓬꓲ ꓠꓲꓹ ꓟ ꓬꓲ ꓫꓵꓼ ꓡꓶꓸ ꓓꓳ ꓡꓺꓳ꓿ ꓬꓰ-ꓢꓴ ꓬꓲ ꓶꓻ ꓒꓬꓱꓽ ꓜꓻ ꓡꓰꓳ꓿ ꓬꓰ-ꓢꓴ ꓬꓲ ꓠꓲꓹ ꓟ ꓙꓲ-ꓢꓴ ꓬꓰ-ꓢꓴ ꓬꓲ ꓠꓲꓹ ꓟ ꓓꓵꓽ ꓙˍ ꓟ ꓡꓰ ꓐꓰ ꓫꓱꓸ ꓤ ꓠꓲꓹ ꓐꓲ ꓡꓰꓳ꓿ ꓬꓲꓻ ꓙ ꓠꓲꓹ ꓙꓳ ꓡꓰꓳ꓿ ꓠꓲꓹ ꓔꓱꓹ ꓠꓲꓹ ꓓꓰꓽˍ ꓟ ꓠꓲꓹ ꓟ ꓐꓲ ꓡꓰ ꓪ꓿ ꓢ-ꓘꓰ-ꓬꓴ ꓠꓯꓸꓼ ꓗꓪˍ ꓟꓲ ꓕꓱ ꓡꓱ ꓗꓹ ꓐꓷ꓿ ꓠꓬꓲꓸ ꓟꓲ ꓠꓴˍ ꓐꓰ ꓥꓪ ꓠꓯꓸꓼ ꓗꓪˍ ꓟꓲ ꓕꓱ ꓡꓱ ꓥꓳ꓿ ꓬꓰ-ꓢꓴ ꓬꓲ ꓶꓻ ꓒꓬꓱꓽ ꓜꓻ ꓠꓽ ꓔ꓿ ꓣꓳ-ꓟ ꓕꓳ ꓶ 13 ꓕꓱ 14 ꓝꓲꓸ ꓗꓪ ꓕꓯꓽ ꓢꓲ ꓗꓪ ꓠꓬ ꓬꓰ-ꓢꓴ ꓔꓯ ꓠꓬ ꓐꓴ ꓞꓶꓽ ꓖꓪˍ ꓟ ꓡꓰ ꓐꓰ ꓖꓪꓽ ꓔ꓿ ꓒꓲ-ꓡꓲ-ꓒꓲ ꓕꓳ ꓶ 2 ꓕꓱ 5 ꓝꓲꓸ ꓗꓪ ꓠꓬ ꓬꓰ-ꓢꓴ ꓙꓲ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓬ ꓠꓴ ꓪꓽ ꓠꓯꓸꓼ ꓗꓪˍ ꓟꓲ ꓓꓯꓹ ꓝꓲ ꓐꓯ ꓕꓯ ꓬꓰ-ꓢꓴ ꓬꓲ ꓠꓲꓹ ꓟ ꓟ ꓣꓳ ꓠꓯꓸꓼ ꓗꓪ ꓑꓶꓸ ꓡꓰ ꓝꓲ꓿ ꓣꓳ ꓠꓲꓹ ꓟ ꓟ ꓠꓬ ꓬꓰ-ꓢꓴ ꓠꓲꓹ ꓟ ꓑꓶꓸ ꓡꓰ ꓝꓲ꓿ ꓕꓯꓽ ꓢꓲ ꓟ ꓬꓲ ꓠꓬꓲ ꓒꓬꓱꓽ ꓮꓽ ꓙꓵ ꓟ ꓠꓬ ꓐꓴ ꓞꓶꓽ ꓖꓪ ꓟ ꓡꓰ ꓐꓰ ꓬꓰ-ꓢꓴ ꓔꓯ ꓖꓪ ꓔ ꓕꓽ ꓠꓽ ꓠꓲ ꓮ ꓡꓲ ꓥ ꓟꓲ ꓬꓰ-ꓢꓴ ꓒꓬꓱꓽ ꓶꓻ ꓡꓰ ꓝꓲ ꓔꓯ ꓥꓳꓽ ꓕꓲ ꓟ ꓐꓯ ꓠꓬ ꓟꓯꓼ ꓒ ꓕꓲ ꓣꓳ ꓮꓽ ꓙꓵ ꓡꓱꓸꓼ ꓟꓯꓼ ꓒ ꓐꓴ ꓞꓶꓽ ꓖꓪꓽ ꓠꓬꓲ ꓟꓯꓼ ꓒ ꓔꓯꓹ ꓙꓵꓽ ꓙꓳˍ ꓟ ꓮꓽ ꓙꓵ ꓡꓽ ꓛꓳꓹ ꓔꓯꓹ ꓙꓵꓽ ꓙꓳˍ ꓟ ꓮꓸ ꓫꓵ ꓔꓯꓹ ꓙꓵꓽ ꓙꓳˍ ꓟ ꓡꓽ ꓦꓴ ꓛꓲ ꓠꓲ ꓮꓽ ꓙꓵ ꓦꓴ ꓔ ꓕꓽ ꓠꓬ ꓕꓲ ꓗꓪ ꓟꓯꓼ ꓒ ꓕꓲ ꓣꓳ ꓡ ꓐꓷ ꓐꓯˍ ꓟ ꓮꓽ ꓙꓵ ꓢꓴ ꓟꓳꓻ ꓫꓬꓼ ꓡꓰˍ ꓡꓳ꓿ ꓖꓳ ꓟ ꓡꓰ ꓐꓰ ꓠꓬꓲꓸ ꓟꓲ ꓦ ꓡꓱ ꓢꓴ ꓪꓴ-ꓢ ꓤ ꓠꓱ ꓠꓬ ꓬꓰ-ꓢꓴ ꓔꓯ ꓟꓳꓻ ꓫꓬꓼ ꓡꓰ ꓝꓲ ꓠ ꓗꓹ ꓠꓴ ꓔꓯ ꓡꓳꓸ ꓟꓳˍ ꓟ ꓑꓶꓸ ꓓꓴ ꓳ ꓕꓲ ꓗꓪ ꓬꓰ-ꓢꓴ ꓕꓲ ꓣꓳ ꓡ ꓐꓷ ꓡꓯ꓿ ꓳ ꓬꓰ-ꓢꓴ ꓕꓲ ꓗꓪ ꓡ ꓐꓷ ꓡꓯ꓿ ꓕꓱ ꓟ ꓬꓰ-ꓢꓴ ꓫꓱ ꓫꓱ ꓮ ꓡꓲ ꓔꓲ ꓔꓳ ꓫꓵꓽ ꓕꓲ ꓣꓳˍ ꓟꓲ ꓗꓷ ꓡꓰ ꓠꓹ ꓟ ꓐꓱ ꓫꓸ ꓕꓱˍ ꓟ ꓬꓰ-ꓢꓴ ꓬꓲ ꓢꓯꓼ ꓓꓵꓽ ꓙˍ ꓟ ꓮꓽ ꓙꓵ ꓬꓰ-ꓢꓴ ꓠꓲꓹ ꓡꓶꓽ ꓠꓲꓹ ꓟ ꓠꓯꓸꓼ ꓗꓪ ꓐꓰ ꓓꓵꓽ ꓙ ꓓꓳ ꓡ ꓟ ꓮꓽ ꓙꓵ ꓬꓰ-ꓢꓴ ꓙꓲ-ꓢꓴ ꓠꓯꓸꓼ ꓗꓪ ꓓꓯꓹ ꓟ ꓠꓲꓹ ꓟ ꓡꓰ ꓣꓳ ꓠꓯꓸꓼ ꓗꓪ ꓐꓰ ꓕꓱ ꓡꓱ ꓚꓴ ꓔꓴ ꓡ ꓝꓲ ꓑꓳ ꓔꓴ ꓡ ꓝꓲ ꓠ ꓔ ꓥ꓿ ꓕꓯꓽ ꓢꓲ ꓬꓲ ꓶꓻ ꓒꓬꓱꓽ ꓞꓳ ꓙꓳˍ ꓟ ꓮꓽ ꓙꓵ ꓗꓪ ꓥ ꓟꓲ ꓬꓰ-ꓢꓴ ꓔꓯ ꓐꓴ ꓞꓶꓽ ꓖꓪ ꓟ ꓡꓰ ꓐꓰ ꓖꓪꓽ ꓔ ꓐꓯˍ ꓟ ꓠꓬ ꓬꓰ-ꓢꓴ ꓬꓲ ꓶꓻ ꓒꓬꓱꓽ ꓕꓲ ꓡꓰ ꓑꓶꓸ ꓝꓲ ꓠ ꓔ꓿ ꓧꓶꓸ ꓕꓯ ꓟꓽ ꓙꓲˍ ꓟ ꓬꓰ-ꓢꓴ ꓥ ꓟꓲ ꓦ ꓡꓱ ꓡ ꓗꓸ ꓠꓯꓸ ꓙꓲˍ ꓟ ꓒꓬꓱꓼ ꓡ꓿ ꓧꓶꓸ ꓕꓯ ꓥꓶˍ ꓟ ꓡ ꓞꓳ ꓥ ꓟꓲ ꓜꓳꓽˍ ꓟ ꓡ ꓞꓳ ꓒꓬꓱꓼ ꓡ꓿ ꓗꓶꓸˍ ꓟ ꓡ ꓞꓳ ꓥ ꓟꓲ ꓟꓽ ꓔꓱꓹˍ ꓟ ꓡ ꓞꓳ ꓥ ꓟꓲ ꓔꓱꓹˍ ꓟ ꓡ ꓞꓳ ꓒꓬꓱꓼ ꓡ꓿ ꓦꓬꓼ ꓛꓳꓽ ꓧꓪ ꓞꓳ ꓝꓴꓲ ꓬꓰ-ꓢꓴ ꓧꓶꓸ ꓕꓯ ꓝꓴꓲ ꓬꓰ-ꓢꓴ ꓥ ꓟꓲ ꓬꓰ-ꓢꓴ ꓔꓯ ꓓꓵꓽ ꓬꓰ-ꓢꓴ ꓡ ꓞꓳ ꓒꓬꓱꓼ ꓡ ꓕꓯ ꓬꓰ-ꓢꓴ ꓬꓲ ꓶꓻ ꓒꓬꓱꓽ ꓑꓶꓸ ꓡꓰ ꓬꓰ-ꓢꓴ ꓬꓲ ꓫꓱꓹ ꓮꓽ ꓙꓵ ꓠꓷꓼ ꓡꓰˍ ꓟ ꓠꓬ ꓬꓲ ꓪꓴꓸ ꓕꓲ ꓧꓪ ꓑꓶꓸ ꓡꓰˍ ꓟ ꓧꓪꓽ ꓖꓳ ꓓꓱ ꓢꓯꓸ ꓔꓬ ꓕꓯ ꓕꓱ ꓡꓱ ꓗꓹ ꓡ ꓗꓹ ꓥ ꓐꓰ ꓢꓯꓼ ꓖꓶ ꓠꓲꓹ ꓫꓵ ꓥ꓿ ꓠꓬꓲꓽ ꓧꓪꓹ ꓕꓲ ꓧꓪ ꓑꓶꓸ ꓡꓰˍ ꓟ ꓠꓬ ꓢꓲ ꓒꓽ ꓬꓰ-ꓢꓴ ꓡꓰ ꓣꓳ ꓔꓯ ꓐꓽ ꓡ ꓟꓵ ꓢꓲ ꓘꓴ ꓓꓯ ꓙꓰˍ ꓟ ꓦꓬꓼ ꓠꓬꓲ ꓗꓪ ꓟꓵꓽ ꓪꓴꓽ ꓗꓪ ꓑꓶꓸ ꓡꓰˍ ꓟ ꓠꓬ ꓠꓬꓲꓽ ꓧꓪꓹ ꓕꓲ ꓧꓪ ꓟ ꓥꓳ꓿ ꓖꓳ ꓟ ꓠꓬ ꓬꓰ-ꓢꓴ ꓬꓲ ꓒꓬꓱꓽ ꓶꓻ ꓡꓰ ꓢꓲ ꓠꓬꓲ ꓬꓲ ꓙꓽ ꓜꓲˍ ꓟ ꓡꓰ ꓐꓰ ꓣꓳ ꓙꓽ ꓜꓲꓼ ꓡꓰ ꓬꓲ ꓢꓷꓸˍ ꓡꓰ ꓐꓰ ꓣꓳ ꓢꓷꓸ ꓡꓰ ꓟꓲ ꓠꓯ ꓕꓱ ꓟ ꓠꓯꓸꓼ ꓗꓪ ꓑꓶꓸ ꓡꓰˍ ꓟ ꓠꓬ ꓬꓰ-ꓢꓴ ꓙꓽ ꓜꓲꓼˍ ꓡꓰ ꓛꓲ ꓣꓳ ꓟꓽ ꓙꓽ ꓜꓲꓼ ꓡꓰ ꓖꓳ ꓡꓱ ꓥ ꓟꓲ ꓶꓻ ꓶꓻ ꓤ ꓑꓶꓸ ꓔꓬ ꓟ ꓥ ꓪ꓿ ꓔꓯ ꓥꓳꓽ ꓕꓱ ꓟ ꓠꓯꓸꓼ ꓗꓪ ꓓꓵꓽ ꓙˍ ꓕꓯ ꓟꓲ ꓠꓯ ꓕꓱ ꓟ ꓗꓪ ꓠꓬ ꓐꓶꓽ ꓟ ꓒꓴ ꓮꓽ ꓘꓶꓸ ꓙꓳ ꓥ꓿ ꓐꓶꓽ ꓟ ꓒꓴ ꓐꓯˍ ꓟ ꓠꓬ ꓠꓱꓸ ꓚ ꓔꓯ ꓜꓰꓼ ꓢꓴ ꓬꓲ ꓛꓲ ꓔꓯ ꓜꓰꓼ ꓢꓴ ꓬꓲ ꓚꓰ ꓙꓳ ꓔꓯ ꓜꓰꓼ ꓢꓴ ꓥ꓿ ꓐꓶꓽ ꓟ ꓒꓴ ꓕꓱ ꓟ ꓠꓬ ꓬꓳ-ꓠ ꓦꓬꓼ ꓠꓬꓲ ꓗꓪˍ ꓟꓲ ꓮꓸ ꓟꓵ ꓚ ꓚꓰ ꓔꓯ ꓜꓰꓼ ꓩꓴ ꓢꓲ ꓫꓵꓻ ꓝꓲˍ ꓟ ꓥꓳ꓿ ꓐꓶꓽ ꓟ ꓒꓴ ꓠꓬ ꓡꓳꓸ ꓡꓳꓸ ꓐꓯ ꓠꓲ ꓘꓶꓸ ꓘꓶꓸ ꓐꓯ ꓠꓲ ꓔ ꓚꓳ ꓢꓲ ꓠꓲ ꓪꓴꓸ ꓡꓰ ꓟꓲ ꓠꓯ ꓗꓪ ꓡꓰ ꓡꓱꓼ ꓔꓱꓹ ꓫꓵꓽ ꓥ꓿ ꓖꓳ ꓡꓱ ꓥ ꓟꓲ ꓐꓶꓽ ꓟ ꓒꓴ ꓟ ꓐꓶꓽ ꓙꓶ ꓑꓶꓸ ꓡ ꓠꓹ ꓐꓷ ꓐꓰ ꓣꓳ ꓢꓷꓸ ꓪ ꓓ꓿ ꓮꓽ ꓠꓱ ꓟꓷꓽ ꓠꓱ ꓕꓽ ꓞꓳ ꓟꓳꓽ ꓐꓴ ꓦ ꓟꓲ ꓬꓲꓻ ꓤ ꓟ ꓦꓬꓼ ꓠꓬꓲ ꓠꓯꓸꓼ ꓗꓪ ꓘꓶꓹ ꓟꓲ ꓘꓶꓹ ꓤ ꓕꓯ ꓮꓸ ꓫꓵ ꓔꓳꓹ ꓙꓳˍ ꓥ ꓐꓯ ꓕꓯ ꓢꓲ ꓟꓶ ꓓꓴꓽ ꓗꓪ ꓙ ꓐꓶ ꓙꓱ ꓮ ꓡꓲ ꓑꓶꓸ ꓡ ꓢꓲ ꓠꓲ ꓕꓱ ꓡꓱ ꓓꓯ ꓡ ꓟ ꓟꓴ ꓘꓶꓽ ꓫꓸ ꓒꓬꓽ ꓤ ꓗꓪ ꓥ ꓟꓲ ꓕꓱ ꓡꓱ ꓐꓰ ꓥꓪꓽ ꓡ ꓔꓬ꓿ ꓥꓪꓽ ꓡ ꓔꓬ ꓕꓯ ꓠꓯ ꓬꓲ ꓗ ꓠꓯ ꓗꓪ ꓙꓳ ꓕꓱ ꓡꓱ ꓠꓬꓲ ꓐꓶꓽ ꓐꓶꓽ ꓡ ꓕꓯ ꓠꓯ ꓮꓳ ꓟ ꓡ ꓠꓲ ꓪꓴꓸ ꓗꓪ ꓙꓳ ꓓꓳ ꓡ ꓟ ꓠꓲ ꓐꓶ ꓙꓱꓼ ꓑꓶꓸ ꓡ ꓐꓷ꓿ ꓐꓶ ꓙꓱꓼ ꓕꓱ ꓟ ꓠꓽ ꓠꓲ ꓮꓸ ꓫꓵ ꓡꓰ ꓮ ꓡꓲ ꓶꓻ ꓡꓰ ꓠꓲ ꓞꓼ ꓕꓲ ꓟꓬ ꓞꓲꓸ ꓗꓪ ꓙꓱ ꓐ ꓡ ꓬꓲ ꓟꓶ ꓢꓯꓼ ꓡꓰ ꓠꓲ ꓬꓲ ꓓꓻ ꓕꓲ ꓫꓵꓽ ꓐꓶꓽ ꓟ ꓒꓴ ꓮꓽ ꓓꓲ ꓔꓬ ꓕꓽ ꓠꓽ ꓡꓲ ꓐꓯ ꓟꓽ ꓗꓴꓸ ꓗꓴꓷꓼ ꓡꓲ ꓐꓯ ꓟꓽ ꓗꓴꓸ ꓪꓴꓸ ꓡꓰ ꓠꓲ ꓘꓴꓸ ꓘꓴꓸ ꓐꓯ ꓠꓲ ꓖꓳ ꓡꓱ ꓤ ꓠꓲ ꓖꓳ ꓡꓱ ꓓꓳꓽ ꓓꓳꓽ ꓟ ꓓꓰꓽ ꓥꓳ꓿ ꓖꓳ ꓡꓱ ꓥ ꓟꓲ ꓐꓶꓽ ꓟ ꓒꓴ ꓗꓪ ꓚꓳꓸ ꓠꓽ ꓠꓲ ꓐꓶꓽ ꓙꓱꓼ ꓶꓻ ꓒꓬꓱꓽ ꓟ ꓑꓶꓸ ꓡ ꓬꓲ ꓠ ꓘꓴ ꓤ ꓙꓳ ꓠꓲ ꓖꓪ ꓬꓲ ꓓꓳ ꓡꓯꓼ ꓤ ꓙꓳ ꓠꓲ ꓔꓳꓸ ꓫꓵꓽ ꓥ ꓕꓱ ꓡꓱ ꓐꓶꓽ ꓙꓱꓼ ꓶꓻ ꓒꓬꓱꓽ ꓑꓶꓸ ꓡ ꓕꓯ ꓠꓬ ꓳꓸ ꓟ ꓥ ꓠꓸ ꓐꓯ ꓥ ꓟꓽ ꓠ ꓙꓱꓽ ꓠꓸ ꓐꓯ ꓙꓱꓽ ꓟꓽ ꓠ꓿ ꓖꓳ ꓡꓱ ꓥ ꓟꓲ ꓠꓬꓲ ꓠꓹ ꓕꓯ ꓠꓬ ꓐꓶꓽ ꓟ ꓒꓴ ꓠꓬ ꓟꓽ ꓟꓳꓻ ꓡꓰꓳ꓿ ꓮ ꓡꓲ ꓖꓶ ꓠꓲ ꓕꓱ ꓟ ꓠꓽ ꓐꓶꓽ ꓙꓱꓼ ꓒꓬꓱꓼ ꓡ ꓓꓴ ꓬꓰ ꓐꓷ ꓬꓲ ꓠꓬ ꓢꓶꓽ ꓡꓰ ꓕꓲ ꓡꓳꓸ ꓡꓳꓸ ꓐꓯ ꓠꓲ ꓙꓳˍ ꓐꓷ ꓥ ꓐꓯ ꓓꓴ ꓟ ꓕꓱ ꓡꓱ ꓣꓳ ꓢꓷꓸ ꓓꓴ ꓟ ꓥꓳ꓿ ꓳꓸ ꓕꓯ ꓳꓸ ꓟ ꓗꓪ ꓙꓳ ꓑꓶꓸ ꓡ ꓕꓯ ꓠꓬ ꓐꓶꓽ ꓡ ꓕꓯ ꓠꓲ ꓬꓲ ꓗ ꓠꓯ ꓙꓳ ꓓꓳ ꓡ ꓕꓯ ꓐꓶꓽ ꓙꓱꓼ ꓠꓽ ꓑꓶꓸ ꓡ ꓠꓹ ꓥ꓿ ꓖꓳ ꓟ ꓡꓰ ꓐꓰ ꓦ ꓡꓱ ꓢꓴ ꓐꓴ ꓪꓴ-ꓢ ꓤ ꓠꓱ ꓐꓴ ꓮ ꓡꓲ ꓕꓲ ꓣꓳ ꓥ ꓟꓲ ꓟꓲ ꓠꓯ ꓧꓪꓽ ꓗꓳ ꓓꓱ ꓢꓯꓸ ꓔꓬ ꓟ ꓦꓬꓼ ꓠꓬꓲ ꓠꓯꓸꓼ ꓗꓪ ꓠꓬ ꓐꓶꓽ ꓟ ꓒꓴ ꓒꓬꓱꓽ ꓟ ꓠꓬ ꓑꓶꓸ ꓩꓴ ꓡꓱꓸ ꓩꓴ ꓢꓲ ꓠꓲ ꓐꓶꓽ ꓟ ꓒꓴ ꓗꓪ ꓙꓳ ꓠꓲ ꓐꓶꓽ ꓙꓱꓼ ꓬꓲ ꓒꓬꓱꓽ ꓬꓲ ꓶꓻ ꓒꓬꓱꓽ ꓟ ꓕꓱ ꓡꓱ ꓑꓶꓸ ꓡ ꓢꓲ ꓠꓲ ꓢꓲ ꓟꓶ ꓓꓴꓽ ꓗꓪ ꓥꓪꓽ ꓠ ꓔꓳꓸ ꓫꓵꓽ ꓥ ꓪ꓿ ꓬꓲ ꓦꓬꓼ ꓠꓬꓲ ꓛꓲ ꓡ ꓕꓯ ꓗ ꓠꓯ ꓗꓪ ꓐꓰ ꓠꓬꓲꓽ ꓐꓶꓽ ꓐꓶꓽ ꓡ ꓕꓯ ꓠꓬ ꓚꓵ ꓚꓵ ꓟ ꓐꓶꓽ ꓙꓱꓼ ꓑꓶꓸ ꓡ ꓟ ꓡꓰ ꓐꓰ ꓕꓲ ꓡꓰ ꓠꓬꓲꓸ ꓟꓲ ꓣꓳ ꓘꓴ ꓜꓲ ꓞꓳ ꓐꓴ ꓥ ꓟꓲ ꓬꓰ-ꓢꓴ ꓬꓲ ꓫꓱꓹ ꓣꓳ ꓠꓯꓸꓼ ꓗꓪ ꓙꓳ ꓬꓰ-ꓢꓴ ꓬꓲ ꓶꓻ ꓒꓬꓱꓽ ꓟꓲ ꓠꓯ ꓗꓪ ꓢꓯꓸ ꓔꓬ ꓔ ꓑꓳꓸ ꓬꓰ-ꓢꓴ ꓬꓲ ꓫꓸ ꓕꓱˍ ꓡꓰ ꓐꓰ ꓬꓰ-ꓢꓴ ꓬꓲ ꓠꓲꓹ ꓟ ꓙꓳˍ ꓡꓰ ꓐꓰ ꓣꓳ ꓠꓯꓸꓼ ꓗꓪ ꓑꓶꓸ ꓡꓰ ꓖꓴ ꓕꓯ ꓫꓵꓻ ꓘꓶꓽ ꓡꓰ ꓥ ꓟꓲ ꓪꓴ-ꓢ ꓐꓽ ꓡ ꓟꓵ ꓡ ꓕꓯ ꓠꓬ ꓕꓲ ꓟꓬ ꓞꓲꓸ ꓗꓪ ꓐꓶꓽ ꓙꓱꓼ ꓑꓶꓸ ꓓꓳ ꓡ ꓢꓲ ꓟꓵꓽ ꓪꓴꓽ ꓗꓪ ꓐꓬꓱ ꓠꓬꓲ ꓗꓹ ꓛꓲ ꓠꓬꓲ ꓠꓽ ꓢ ꓢ ꓡꓰ ꓬꓲ ꓢꓯꓼ ꓟꓶ ꓗꓴꓸ ꓠꓬꓲ ꓔ ꓟ ꓡꓰ ꓐꓰ ꓦ ꓡꓱ ꓢꓴ ꓐꓴ ꓥ ꓟꓲ ꓬꓰ-ꓢꓴ ꓒꓬꓱꓽ ꓶꓻ ꓡꓰ ꓕꓯ ꓠꓬ ꓣꓳ ꓠꓬ ꓪꓴ-ꓢ ꓔꓯ ꓠꓻ ꓢ ꓟ ꓢꓯꓼ ꓗꓪ ꓐꓰ ꓫꓱꓸ ꓖꓶˍ ꓟ ꓦꓬꓼ ꓠꓬꓲ ꓕꓱ ꓡꓱ ꓥ ꓪ꓿ ꓖꓳ ꓡꓱ ꓥ ꓟꓲ ꓐꓶꓽ ꓟ ꓒꓴ ꓙꓶꓻ ꓠꓯꓸꓼ ꓗꓪ ꓓꓰꓽ ꓔꓬ ꓠꓬ ꓥꓳ ꓐꓯ ꓠꓬ ꓕꓲ ꓞꓲꓼ ꓕꓲ ꓑ ꓮ ꓕꓯ ꓡꓰ ꓐꓶꓽ ꓙꓱꓼ ꓠꓬ ꓑꓶꓸ ꓡ ꓟꓽ ꓓ꓿ ꓐꓶꓽ ꓟ ꓒꓴ ꓟ ꓗꓪ ꓐꓰ ꓮꓽ ꓙ ꓐꓶꓽ ꓙꓱꓼ ꓬꓲ ꓶꓻ ꓒꓬꓱꓽ ꓮꓽ ꓙ ꓙ ꓐꓰ ꓑꓶꓸ ꓡꓰ ꓔꓬ ꓟ ꓡꓰ ꓐꓰ ꓠꓬꓲꓸ ꓟꓲ ꓦ ꓡꓱ ꓢꓴ ꓐꓴ ꓥ ꓟꓲ ꓡ ꓞꓳ ꓡꓱ ꓫꓱꓹ ꓕꓱ ꓟ ꓠꓬ ꓕꓲ ꓠꓬꓲ ꓗꓸ ꓠꓯꓸ ꓕꓲ ꓠꓬꓲ ꓟꓶꓽ ꓡꓰ ꓝꓲ꓾ ꓕꓲ ꓠꓬꓲ ꓗꓸ ꓠꓯꓸ ꓕꓲ ꓠꓬꓲ ꓟꓶꓽ ꓡꓰ ꓝꓲ꓾ ꓡ ꓞꓳ ꓫꓵꓼ ꓫꓱꓹ ꓕꓱ ꓟ ꓪ ꓜꓲ ꓐꓰ ꓪ ꓜꓲ ꓪꓴꓽ ꓡ ꓠꓹ ꓟ ꓠꓬꓲꓸ ꓟꓲ ꓠꓴ ꓐꓰ ꓥꓪ ꓔꓯ ꓥ ꓟꓲ ꓟꓲ ꓠꓯ ꓗꓪ ꓢꓯꓸ ꓔꓬ ꓝꓲˍ ꓟ ꓠꓬ ꓡ ꓞꓳ ꓫꓵꓼ ꓙ ꓖꓴ ꓗꓪ ꓪꓴꓽ ꓡ ꓝꓲ ꓡ ꓞꓳ ꓡꓱ ꓐꓲꓽ ꓟ ꓠꓬ ꓟꓶꓽ ꓬꓰ ꓝꓲ ꓐꓯ ꓢꓲ ꓠꓲ ꓕꓱ ꓡꓱ ꓢꓯꓸ ꓔꓬ ꓝꓲˍ ꓟ ꓥ꓿ ꓖ-ꓡ-ꓕꓲ-ꓬ ꓕꓳ 2 ꓕꓱ 20 ꓝꓲ ꓗꓪ ꓒꓳ-ꓡꓳ ꓡꓰ ꓐꓯˍ ꓟ ꓠꓬ ꓥꓪ ꓐꓯˍ ꓟ ꓕꓱ ꓟ ꓠꓬ ꓮ ꓟꓶ ꓠꓽ ꓟꓽ ꓔꓬꓳ꓿ ꓥꓪ ꓐꓯˍ ꓟ ꓠꓬ ꓙꓲ-ꓢꓴ ꓬꓰ-ꓢꓴ ꓡꓯꓼ ꓐꓳ ꓔꓶꓸ ꓔꓶ ꓗꓪ ꓕꓯꓼ ꓔꓶꓸ ꓗꓷꓳ꓿ ꓖꓳ ꓡꓱ ꓠꓬ ꓮ ꓟꓶ ꓢꓯꓸ ꓔꓬ ꓟ ꓠꓽ ꓙꓲ-ꓢꓴ ꓥꓪ ꓠꓯꓸꓼ ꓗꓪ ꓢꓯꓸ ꓔꓬ ꓡꓳ ꓐꓰ ꓐꓯ ꓔꓬ꓿ ꓬꓰ-ꓢꓴ ꓬꓲ ꓫꓱꓹ ꓬꓰ-ꓢꓴ ꓬꓲ ꓓꓵꓽ ꓙ ꓚꓱꓹˍ ꓡꓰ ꓥꓪ ꓠꓯꓸꓼ ꓗꓪ ꓙꓳˍ ꓡꓳ ꓐꓯˍ ꓟ ꓥ ꓡꓳ꓿ ꓖꓳ ꓟ ꓠꓬ ꓐꓶꓽ ꓟ ꓒꓴ ꓑꓶꓸ ꓔꓬ ꓟ ꓐꓶꓽ ꓟ ꓒꓴ ꓗꓪ ꓐꓰ ꓐꓶ ꓙꓱꓼ ꓑꓶꓸ ꓡ ꓠꓹ ꓟ ꓐꓱ ꓬꓲ ꓶꓻ ꓒꓬꓱꓽ ꓑꓶꓸ ꓔꓬ ꓟ ꓥꓳ꓿ ꓢ ꓖꓪ ꓢꓲ ꓒꓽ ꓐꓽ ꓡ ꓟꓴ ꓢꓲ ꓘꓴ ꓡ ꓕꓯ ꓑꓶꓸ ꓡꓰ ꓕꓯ ꓕꓲ ꓠꓬꓲ ꓟ ꓠꓬ ꓮꓽ ꓙꓵ ꓡꓱꓸꓼ ꓑꓶꓸ ꓜꓲꓼ ꓡꓰˍ ꓟ ꓥ ꓪ꓿ ꓠꓬꓲꓸ ꓟꓲ ꓮ ꓡꓲ ꓕꓲ ꓣꓳ ꓥ ꓟꓲ ꓟꓲ ꓠꓯ ꓗꓪ ꓢꓯꓸ ꓔꓬ ꓕꓯ ꓣꓳ ꓐꓳ ꓠꓬ ꓡ ꓞꓳ ꓡꓵ ꓔꓯ ꓠꓬ ꓕꓲ ꓠꓬꓲ ꓡꓰ ꓕꓲ ꓠꓬꓲ ꓡ ꓞꓳ ꓡꓵ ꓬꓲ ꓜꓲ ꓓꓽ ꓟ ꓠꓬ ꓬꓲ ꓚꓰ ꓗꓪ ꓙꓳ ꓘꓶꓹ ꓩꓴ ꓗꓷ ꓪ꓿ ꓘꓶꓹ ꓩꓴ ꓗꓷ ꓥ ꓟꓲ ꓬꓲ ꓚꓰ ꓗꓪ ꓙꓳ ꓠꓲꓹ ꓬꓲ ꓜꓽ ꓢꓷꓸ ꓟ ꓕꓱ ꓡꓱ ꓡꓯꓼ ꓫꓵ ꓠꓵ ꓡ꓾ ꓬꓲ ꓡꓯꓸ ꓟ ꓡꓯꓼ ꓫꓵ ꓡꓰ ꓡ꓾ ꓮ ꓕꓽ ꓡꓯꓸ ꓡ ꓖꓳ ꓕꓽ ꓧꓼ ꓡꓳ ꓩꓴ꓾ ꓮ ꓕꓽ ꓡꓯꓸ ꓕꓽ ꓖꓳ ꓕꓽ ꓓꓶ ꓡꓳ ꓩꓴ꓾ ꓡ ꓞꓳ ꓡꓵ ꓫꓵ ꓠꓲꓹ ꓟ ꓩꓴˍ ꓟ ꓠꓲꓹ ꓟ ꓦꓶˍ ꓟ ꓠꓲꓹ ꓢꓲꓽˍ ꓟ ꓪꓴ-ꓢ ꓠꓲꓹ ꓡꓶꓽ ꓟꓽ ꓥ ꓟ ꓮꓽ ꓙꓵ ꓡꓱꓸ ꓠꓬ ꓓꓶ ꓩꓴ ꓠ ꓗꓹ ꓥ꓿ ꓖꓳ ꓡꓱ ꓠꓬꓲ ꓕꓯ ꓡ ꓞꓳ ꓫꓵꓽ ꓠꓬ ꓕꓲ ꓠꓬꓲ ꓗꓸ ꓠꓯꓸ ꓕꓲ ꓠꓬꓲ ꓢꓲꓹ ꓜꓲ ꓓꓽ ꓟ ꓡꓰ ꓐꓰ ꓦ ꓗꓪ ꓪꓴꓽ ꓡ ꓟꓴ ꓡ ꓠꓹ ꓟ ꓐꓱ ꓣꓳ ꓔꓯ ꓪꓴ-ꓢ ꓡꓰ ꓟꓲ ꓠꓯ ꓗꓪ ꓢꓯꓸ ꓔꓬ ꓝꓲˍ ꓟ ꓕꓱ ꓟ ꓪꓴꓸ ꓠꓬꓲ ꓥꓳ꓿ ꓖꓳ ꓡꓱ ꓠꓬꓲ ꓠꓲꓹ ꓠꓴ ꓟ ꓪꓴ-ꓢ ꓤ ꓠꓱ ꓐꓴ ꓬꓰ-ꓢꓴ ꓬꓲ ꓒꓬꓱꓽ ꓑꓶꓸ ꓡꓰ ꓠ ꓔ ꓟ ꓠꓬ ꓠꓬꓲꓽ ꓧꓪꓹ ꓙꓳˍ ꓐꓷ꓿ ꓬꓲ ꓪꓴꓸ ꓕꓲ ꓧꓪꓹ ꓑꓶꓸ ꓡꓰˍ ꓟ ꓠꓬ ꓦ ꓡꓱ ꓢꓴ ꓒꓬꓱꓼ ꓡ ꓗꓸ ꓠꓯꓸ ꓠꓬ ꓠꓲꓹ ꓟ ꓬꓲ ꓫꓵꓼ ꓓꓵꓽ ꓙ ꓚꓱꓹ ꓬꓲ ꓫꓵꓼ ꓡ ꓞꓳ ꓫꓵꓼ ꓙ ꓖꓴ ꓗꓪ ꓑꓶꓸ ꓡꓰ ꓠ ꓗꓹ ꓥ꓿ ꓠꓬꓲꓽ ꓧꓪꓹ ꓕꓲ ꓧꓪꓹ ꓟ ꓠꓬ ꓕꓲ ꓕꓲ-ꓢ-ꓡꓳ-ꓠꓲ-ꓬ ꓕꓳ 4 ꓕꓱ 16 ꓝꓲꓸ ꓗꓪ ꓪꓴ-ꓢ ꓡꓰ ꓐꓽ ꓡ ꓟꓴ ꓢꓲ ꓕꓲ ꓟꓲ ꓛꓬ ꓔꓯ ꓑꓶꓸ ꓡꓰ ꓝꓲˍ ꓟ ꓦꓬꓼ ꓠꓬꓲ ꓠꓯꓸꓼ ꓗꓪ ꓮꓽ ꓙꓵ ꓡꓰ ꓠꓬ ꓣꓳ ꓠꓬ ꓑꓶꓸ ꓡꓰ ꓢꓲ ꓢꓲ ꓒ ꓐꓰ ꓟꓵꓽ ꓪꓴꓽ ꓗꓪ ꓙꓵꓻ ꓡꓯꓽ ꓘꓳ ꓢꓲ ꓕꓲ ꓞꓲꓼ ꓕꓲ ꓑ ꓬꓲˍ ꓐꓰ ꓔꓬ ꓬꓰˍ ꓟ ꓠꓬ ꓠꓬꓲꓽ ꓧꓪꓹ ꓕꓲ ꓧꓪꓹ ꓟ ꓥꓳ꓿ ꓖꓳ ꓡꓱ ꓫꓵꓽ ꓗꓪ ꓣꓳ ꓪꓴꓸ ꓗꓪ ꓛꓲ ꓠꓹ ꓟ ꓐꓱ ꓮ ꓟꓶˍ ꓡꓰ ꓡ ꓞꓳ ꓡꓵ ꓔꓯ ꓢꓰꓼ ꓢꓲ ꓠꓬꓲ ꓬꓰ-ꓢꓴ ꓬꓲ ꓒꓬꓱꓽ ꓡꓯꓼ ꓫꓵ ꓡꓯꓼ ꓫꓵ ꓑꓶꓸ ꓡꓰ ꓠꓹ ꓟ ꓢꓯꓼ ꓕꓵꓼ ꓡꓯ ꓐꓰ ꓢꓯꓼ ꓖꓶ ꓙ ꓡꓯꓽ ꓘꓳˍ ꓟ ꓟꓸ ꓟꓲ ꓕꓱ ꓗꓪ ꓛꓲ ꓐꓯ ꓢꓲ ꓠꓹ ꓥꓳ꓿ ꓧꓪꓸ ꓧꓪ꓿